ꓮꓽ ꓙꓵ ꓢꓴ ꓧꓪ ꓧꓪ ꓠꓬꓲꓸ ꓠꓬꓲ ꓓꓯꓹ ꓡꓳ ꓪꓰ ꓓꓽ ꓑꓪ ꓐꓯˍ ꓟ ꓫꓸ ꓢꓴ ꓟꓶꓽ ꓢꓴˍ ꓐꓰ ꓫꓸ ꓕꓱˍ ꓟ ꓐꓯˍ ꓟ ꓚꓱꓹ ꓔꓯ ꓣꓳ ꓝꓮꓲ ꓕꓲ ꓧꓪ ꓠ ꓠꓽ ꓓꓴ ꓬꓰ ꓡꓯ꓿ ꓠꓬꓲꓸ ꓠꓬꓲ ꓟꓲ ꓠꓯ ꓗꓪ ꓞꓳ ꓤ ꓮꓽ ꓟꓬꓹ ꓫꓸ ꓓꓴ ꓟꓶꓽ ꓓꓴ ꓔꓳꓹ ꓜꓳꓽ ꓔꓬ ꓡꓳ꓿ ꓕꓱ ꓡꓱ ꓫꓸ ꓓꓴ ꓟꓶꓽ ꓓꓴ ꓔꓳꓹ ꓜꓳꓽ ꓔꓬ ꓟ ꓠꓬ ꓢꓳ ꓡꓰ ꓠꓬꓲꓸ ꓓ ꓟ ꓪꓴꓸ ꓠꓬꓲ ꓠꓲ ꓮ ꓟꓬ ꓢꓯꓼ ꓕꓵꓼ ꓥ ꓟꓲ ꓔꓬ ꓢ ꓟ ꓙꓳ ꓢ ꓟ ꓟꓽ ꓙꓳ ꓫꓸ ꓔ ꓟ ꓕꓱ ꓡꓱ ꓗꓷ ꓡꓰˍ ꓟ ꓔꓯ ꓡꓳꓸ ꓟꓳˍ ꓡꓳ꓿ ꓢꓲ ꓒꓽ ꓬꓰ-ꓢꓴ ꓠꓬ ꓫꓸ ꓢꓴ ꓟꓶꓽ ꓢꓴ ꓔꓯ ꓚꓷꓹ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓪꓳꓽ ꓞꓹ ꓢꓴ ꓔꓯ ꓩꓴ ꓗꓷ ꓠꓹ ꓟ ꓟꓬꓱ ꓔꓶ ꓔꓯ ꓡꓲꓹ ꓙꓵ ꓝꓲ ꓠꓹ ꓟ ꓐꓱ ꓶ ꓡꓻˍ ꓟ ꓥ ꓡꓳ ꓐꓰ ꓕꓱ ꓡꓱ ꓐꓯ ꓔ ꓐꓷ꓿ ꓠꓬꓲꓸ ꓠꓬꓲ ꓪꓳꓽ ꓞꓹ ꓢꓴ ꓠꓬ ꓮꓽ ꓟ ꓥ꓾ ꓠꓬꓲꓸ ꓬꓯꓼ ꓢꓴ ꓠꓬ ꓮꓽ ꓟ ꓥ꓿ ꓠꓬꓲꓸ ꓠꓬꓲ ꓣꓳꓽ ꓓꓵꓽ ꓙꓽ ꓠꓬꓲ ꓔ ꓟ ꓠꓬ ꓢꓳ ꓡꓲꓹ ꓙꓵ ꓟꓽ ꓐ ꓡ ꓠꓹ ꓟ ꓪꓳꓽ ꓦ ꓔ ꓢꓴ ꓠꓬ ꓮꓽ ꓟ ꓥ꓾ ꓢꓳ ꓔꓴ ꓡ ꓟꓽ ꓘꓴ ꓠ ꓠꓬꓲꓸ ꓔ ꓢꓴ ꓠꓬ ꓮꓽ ꓟ ꓥ꓾ ꓣꓳꓽ ꓓꓵꓽ ꓙꓽ ꓠꓬꓲ ꓓꓴ ꓬꓰ ꓡꓯ꓿ ꓠꓬꓲꓸ ꓠꓬꓲ ꓟꓲ ꓠꓯ ꓗꓪ ꓞꓳ ꓤ ꓮꓽ ꓟꓬꓹ ꓫꓸ ꓡꓰ ꓠ ꓠꓬꓲꓸ ꓔ ꓢꓴ ꓠꓬ ꓟꓬꓽ ꓠꓬꓲ ꓐꓶꓹ ꓠꓬꓲ ꓗꓴꓷꓼ ꓔꓯ ꓙꓲꓽ ꓢꓴ ꓢꓲꓽ ꓒ ꓐꓴ ꓮꓽ ꓟꓬꓹ ꓠꓬ ꓞꓳ ꓤ ꓔꓯ ꓠꓬꓲꓸ ꓔ ꓟ ꓙꓳˍ ꓡꓳ꓿ ꓠꓬꓲꓸ ꓠꓬꓲ ꓟꓲ ꓠꓯ ꓗꓪ ꓫꓸ ꓔ ꓟ ꓗꓴꓷꓼ ꓔꓯ ꓛꓳꓽ ꓠꓬꓲ ꓠꓬ ꓗꓴꓷꓼ ꓔꓯ ꓙꓲꓽ ꓢꓴ ꓐꓴ ꓡꓰ ꓠꓬꓲꓸ ꓔ ꓟ ꓪꓴꓸ ꓠꓬꓲ ꓫꓸ ꓔ ꓟ ꓥ ꓐꓷ꓿ ꓗꓴꓷꓼ ꓔꓯ ꓙꓲꓽ ꓢꓴ ꓐꓴ ꓠꓬ ꓚꓲꓸ ꓛꓬ ꓐꓱ ꓶ ꓓꓰꓽ ꓢꓲ ꓓꓵꓽ ꓙꓽ ꓢꓲ ꓑ ꓫꓬꓼ ꓐꓱ ꓶ ꓟꓽ ꓓꓵꓽ ꓙꓽˍ ꓟ ꓪꓴꓸ ꓠꓬꓲ ꓠꓲ ꓑ ꓫꓬꓼ ꓐꓴ ꓠꓬ ꓫꓸ ꓔ ꓟ ꓔꓯ ꓕꓱ ꓡꓱ ꓔꓳꓹ ꓜꓳꓽˍ ꓟ ꓥ ꓡꓳ꓿ ꓬꓲ ꓪꓽ ꓠꓬ ꓬꓲ ꓪꓽ ꓐꓱ ꓶ ꓓꓰꓽ ꓬꓲ ꓪꓽ ꓠꓬꓹ ꓙꓲ ꓠꓹ ꓟ ꓐꓱ ꓶ ꓓꓰꓽ ꓓꓵꓽ ꓙꓽ ꓢꓲ ꓠꓬꓲ ꓑ ꓫꓬꓼ ꓐꓴ ꓔꓯ ꓠꓬ ꓠꓬꓲꓸ ꓔ ꓟ ꓞꓳꓹ ꓔ ꓟ ꓕꓱ ꓡꓱ ꓫꓵꓽ ꓬꓰˍ ꓟ ꓪꓴꓸ ꓠꓬꓲ ꓠꓲ ꓑ ꓫꓬꓼ ꓐꓴ ꓠꓬ ꓔꓴ ꓡ ꓟꓽ ꓘꓴ ꓢꓲ ꓕꓱ ꓡꓱ ꓫꓸ ꓔꓬ ꓟ ꓥ ꓐꓷ꓿ ꓠꓬꓲꓽ ꓫꓵꓽ ꓕꓲ ꓫꓵꓽ ꓠꓬ ꓮꓽ ꓟ ꓡꓰ ꓠꓬꓲꓸ ꓔ ꓥ ꓐꓯ ꓠꓬ ꓡꓳ ꓑ ꓢꓲꓽ ꓕꓯ ꓐꓴ ꓒꓴ ꓤ ꓫꓵ ꓤ ꓙꓳˍ ꓢꓴ ꓐꓴ ꓡꓰ ꓠꓬꓲꓸ ꓔ ꓐꓷ꓿ ꓬꓲ ꓪꓽ ꓠꓬ ꓚꓲꓸ ꓛꓬ ꓐꓱ ꓶ ꓓꓵꓽ ꓙꓽ ꓢꓲ ꓟꓬꓽ ꓠꓬꓲ ꓐꓶꓹ ꓠꓬꓲ ꓡꓳ ꓑ ꓡ ꓠꓹ ꓟ ꓐꓱ ꓶ ꓟꓽ ꓔꓱꓹˍ ꓟ ꓠꓯꓸꓼ ꓗꓪ ꓐꓰ ꓞꓳ ꓤ ꓮꓽ ꓟꓬꓹ ꓔꓯ ꓕꓱ ꓡꓱ ꓠꓬꓲꓸ ꓞꓹ ꓟ ꓙꓳ ꓐꓷ꓿ ꓖꓶ ꓓ ꓟ ꓪꓽ ꓒꓵꓽ ꓮꓽ ꓙꓵ ꓐꓰ ꓟꓽ ꓖꓶ ꓕꓱ ꓡꓱ ꓬꓲ ꓣꓳ ꓫꓵꓽ ꓖꓳ ꓟ ꓡꓰ ꓟꓽ ꓞꓲ ꓟꓬꓱꓽ ꓬꓰ ꓝꓲ ꓓ ꓟ ꓓꓯꓽ ꓢꓲ ꓗꓪ ꓬꓲ ꓐꓶꓹ ꓬꓰ ꓝꓲ ꓫꓵꓽ ꓕꓱ ꓡꓱ ꓫꓵꓽ ꓖꓶ ꓓ ꓟ ꓒ ꓡꓳꓼ ꓒ ꓛꓲ ꓟꓽ ꓖꓶ ꓫꓵꓽ ꓕꓱ ꓡꓱ ꓫꓵꓽ ꓠꓬꓲꓸ ꓓ ꓟ ꓮꓽ ꓮꓽ ꓟꓬꓹ ꓕꓱ ꓡꓱ ꓬꓰ ꓫꓵꓽ ꓙꓳ ꓐꓷ꓿ ꓖꓳ ꓟ ꓡꓰ ꓟꓽ ꓞꓲ ꓬꓲ ꓪꓽ ꓙꓳˍ ꓟ ꓒꓴ ꓔꓯ ꓜꓱꓽ ꓢꓷ ꓑ ꓫꓬꓼ ꓐꓴ ꓠꓯꓸꓼ ꓗꓪ ꓟ ꓞꓳ ꓫꓸ ꓐꓴ ꓠꓯꓸꓼ ꓗꓪ ꓟ ꓦ ꓟꓲ ꓦ ꓐꓽ ꓪ ꓙꓵꓽ ꓪꓽ ꓙꓳˍ ꓟ ꓥ ꓔ ꓑꓳꓸ ꓔꓯ ꓬꓲ ꓪꓽ ꓠꓬ ꓙꓲ-ꓢꓴ ꓢꓲꓽ ꓒ ꓐꓴ ꓔꓯ ꓘꓶꓽ ꓕꓴ ꓗꓸ ꓢꓷ ꓦꓴ ꓜꓽˍ ꓟ ꓕꓱ ꓡꓱ ꓫꓵꓽ ꓣꓱꓸ ꓫꓵꓽ ꓮꓽ ꓟꓬꓹ ꓙꓳ ꓐꓷ꓿ ꓕꓱ ꓟ ꓠꓬ ꓡꓳ ꓑ ꓢꓲꓽ ꓕꓯ ꓐꓴ ꓡꓰ ꓠꓬꓲꓸ ꓓ ꓟ ꓥ ꓡꓳ꓿ ꓢ ꓫꓵꓽ ꓕꓲ ꓫꓵꓽ ꓠꓬ ꓮꓽ ꓟ ꓠꓬꓲꓸ ꓓ ꓥ ꓐꓯ ꓠꓬ ꓞꓳ ꓤ ꓟꓽ ꓓ ꓟꓬꓽ ꓖꓴ ꓡꓰ ꓟ ꓞꓳ ꓫꓵꓽ ꓐꓴ ꓡꓰ ꓠꓬꓲꓸ ꓓ ꓟ ꓕꓲ ꓡꓱ ꓫꓵꓽ ꓙꓳˍ ꓡꓳ꓿ ꓗꓴꓷꓼ ꓕꓲ ꓐꓱ ꓗꓪ ꓠꓬ ꓞꓳ ꓤ ꓵ ꓣꓳ ꓟꓽ ꓟꓬꓽ ꓟ ꓞꓳ ꓫꓵꓽ ꓐꓴ ꓔꓯ ꓞꓳ ꓤ ꓵ ꓣꓳ ꓟꓬꓽ ꓟ ꓞꓳ ꓫꓵꓽ ꓐꓴ ꓠꓬ ꓠꓬꓲꓸ ꓓ ꓟ ꓮꓽ ꓟꓬꓹ ꓙꓳˍ ꓡꓳ꓿ ꓪꓴꓽˍ ꓟ ꓞꓳ ꓫꓵꓽ ꓐꓴ ꓠꓬ ꓣꓳˍ ꓟ ꓞꓳ ꓫꓵꓽ ꓐꓴ ꓔꓯ ꓠꓬꓲꓸ ꓓ ꓟ ꓕꓲ ꓡꓱ ꓫꓵꓽ ꓙꓳˍ ꓡꓳ꓿ ꓖꓳ ꓟ ꓪꓴꓸ ꓠꓬꓲ ꓠꓲ ꓞꓳ ꓤ ꓮꓽ ꓘꓶꓸ ꓟꓽ ꓟꓬꓽ ꓟ ꓞꓳ ꓫꓵꓽ ꓐꓴ ꓠꓬ ꓔꓴ ꓡ ꓟꓽ ꓘꓴ꓾ ꓢꓯꓸ ꓡ ꓟꓽ ꓘꓴ꓾ ꓪ ꓕꓲ ꓪꓳꓼ ꓡꓰ ꓪꓳꓽ ꓦ ꓟ ꓡꓰ ꓐꓰ ꓡꓲꓹ ꓙꓵ ꓐ ꓡ ꓟꓽ ꓘꓴˍ ꓟ ꓕꓱ ꓡꓱ ꓫꓵꓽ ꓫꓸ ꓔ ꓟ ꓔꓳꓹ ꓜꓳꓽˍ ꓟ ꓮꓽ ꓟꓬꓹ ꓙꓳˍ ꓡꓳ꓿ ꓡꓲ ꓫꓵꓽ ꓕꓲ ꓫꓵꓽ ꓠꓬ ꓮꓸ ꓫꓵ ꓥ ꓐꓯ ꓠꓬ ꓙꓲ ꓠꓲꓹ ꓥ ꓐꓷ꓿ ꓟꓲ ꓠꓯ ꓗꓪ ꓞꓳ ꓤ ꓮꓽ ꓟꓬꓹ ꓔꓯ ꓠꓬꓲꓸ ꓔ ꓟ ꓞꓳ ꓤ ꓮꓽ ꓟꓬꓹ ꓔꓯ ꓪꓳꓽ ꓔ ꓟ ꓠꓬ ꓙꓲ ꓠꓲꓹ ꓥ ꓐꓷ꓿ ꓙꓲ ꓠꓲꓹ ꓕꓱ ꓟ ꓡꓰ ꓞꓳ ꓤ ꓮꓽ ꓟꓬꓹ ꓔꓯ ꓔꓴ ꓡ ꓟꓽ ꓘꓴ ꓠ ꓬꓲ ꓫꓵꓽ ꓙꓳ ꓐꓷ꓿ ꓟꓬꓽ ꓠꓬꓲ ꓐꓴ ꓠꓬꓲ ꓞꓳ ꓤ ꓵ ꓣꓳ ꓟꓬꓽ ꓟ ꓘꓴ ꓜꓲ ꓞꓳ ꓠꓬ ꓟꓽ ꓟꓬꓽ ꓟ ꓘꓴ ꓜꓲ ꓞꓳ ꓟꓽ ꓟꓬꓽ ꓟ ꓙꓲ ꓠꓲꓹ ꓔꓯ ꓠꓬꓲꓸ ꓔ ꓟ ꓙꓲꓽ ꓪꓽ ꓟꓽ ꓖꓶ ꓟ ꓕꓱ ꓡꓱ ꓫꓵꓽ ꓮꓽ ꓟꓬꓹ ꓙꓳ ꓐꓷ꓿ ꓕꓲ ꓐꓱ ꓗꓴꓷꓼ ꓗꓪ ꓠꓬ ꓞꓳ ꓤ ꓮꓽ ꓟꓬꓹ ꓟꓽ ꓟꓬꓽ ꓟ ꓘꓴ ꓜꓲ ꓞꓳ ꓟꓽ ꓥ ꓠꓬ ꓙꓲ ꓠꓲꓹ ꓠꓯꓸꓼ ꓗꓪ ꓒꓴ ꓒꓴ ꓡꓯꓽ ꓡꓯ ꓪꓽ ꓘꓴˍ ꓟꓽ ꓙꓲ ꓫꓵꓽ ꓙꓲ ꓠꓲꓹ ꓛꓳ ꓟꓽ ꓙꓲ ꓫꓵꓽ ꓕꓱ ꓡꓱ ꓫꓵꓽ ꓮꓽ ꓟꓬꓹ ꓙꓳˍ ꓡꓳ꓿ ꓖꓳ ꓟ ꓡꓰ ꓟꓽ ꓞꓲ ꓘꓴ ꓜꓲ ꓞꓳ ꓟꓽ ꓥ ꓠꓬ ꓙꓲ ꓠꓲꓹ ꓡꓰ ꓠꓬꓲꓸ ꓔ ꓟ ꓡꓰ ꓟꓽ ꓞꓲ ꓘꓴ ꓞꓳ ꓘꓴꓽ ꓗꓪ ꓟ ꓬꓲ ꓓꓵ ꓣꓱꓽ ꓢꓴ ꓐꓴ ꓥ ꓟꓲ ꓠꓬꓲꓸ ꓔ ꓟ ꓙꓳˍ ꓡꓳ꓿ ꓮ ꓡꓲ ꓢꓷꓸ ꓠꓬꓲꓸ ꓔ ꓥ ꓐꓯ ꓠꓬ ꓗꓶꓸ ꓕꓲ ꓕꓲ ꓞꓲꓼ ꓗꓪ ꓠꓬ ꓗꓴꓷꓼ ꓕꓲ ꓟ ꓐꓰ ꓕꓲ ꓟ ꓢꓰꓼ ꓡꓯꓽ ꓧꓳ ꓓꓶꓽ ꓡꓯꓽ ꓧꓳ ꓢꓲ ꓠꓲ ꓧꓪꓸ ꓡꓰˍ ꓟ ꓗꓴꓷꓼ ꓠꓬ ꓬꓲ ꓪꓽ ꓙꓲ ꓠꓲꓹ ꓥ ꓔ ꓑꓳꓸ ꓔꓯ ꓞꓳ ꓡꓰ ꓢꓴ ꓗꓴꓷꓼ ꓠꓯꓸꓼ ꓗꓪ ꓟ ꓑ ꓫꓬꓼ ꓐꓴ ꓔꓯ ꓟꓽ ꓓ ꓟꓽ ꓢ ꓘꓴ ꓜꓲ ꓞꓳ ꓠꓯꓸꓼ ꓗꓪ ꓓꓵꓽ ꓡ ꓠ ꓟꓽ ꓓ ꓟꓽ ꓢ ꓙꓲ ꓠꓲꓹ ꓠꓯꓸꓼ ꓗꓪ ꓓꓵꓽ ꓡ ꓠ ꓕꓱ ꓡꓱ ꓫꓵꓽ ꓙꓳ ꓐꓷ꓿ ꓕꓱ ꓟ ꓠꓬ ꓟꓽ ꓔꓱꓹˍ ꓟ ꓥ ꓡꓳ꓿ ꓟꓽ ꓓ ꓟꓽ ꓢ ꓢꓳ ꓔꓯ ꓙꓲ ꓠꓲꓹ ꓘꓳ ꓣꓴ ꓝꓲˍ ꓟ ꓠꓬ ꓟꓽ ꓔꓱꓹˍ ꓟ ꓥ ꓡꓳ꓿ ꓖꓳ ꓟ ꓡꓰ ꓟꓽ ꓞꓲ ꓠꓬꓲꓸ ꓠꓬꓲ ꓕꓲ ꓞꓲꓼ ꓗꓪ ꓥ ꓟꓲ ꓟꓽ ꓔꓱꓹˍ ꓟ ꓠꓯꓸꓼ ꓗꓪ ꓐꓰ ꓘꓴ ꓞꓳ ꓔꓯ ꓓꓵꓽ ꓡ ꓝꓲ ꓫꓵꓽ ꓕꓱ ꓡꓱ ꓫꓵꓽ ꓮꓽ ꓟꓬꓹ ꓙꓳˍ ꓡꓳ꓿ ꓖꓳ ꓟ ꓡꓰ ꓟꓽ ꓞꓲ ꓘꓳ ꓶ ꓢꓳ ꓗꓪ ꓟ ꓬꓲ ꓓꓵ ꓣꓱꓽ ꓢꓴ ꓕꓲ ꓐꓱ ꓠꓬ ꓫꓸ ꓢꓴ ꓟꓶꓽ ꓢꓴ ꓟꓬꓱꓺ ꓗꓪ ꓐꓰ ꓒꓴ ꓤ ꓫꓵ ꓤ ꓓꓰꓽ ꓚꓳ꓿ ꓖꓳ ꓡꓱ ꓢꓲ ꓠꓬꓲ ꓫꓸ ꓢꓴ ꓟꓶꓽ ꓢꓴ ꓔꓯ ꓠꓬ ꓟꓽ ꓖꓶ꓿ ꓘꓳ ꓶ ꓢꓳ ꓐꓰ ꓶ ꓬꓲꓻ ꓤ ꓬꓰ ꓟꓽ ꓥ ꓥꓳ ꓐꓯ ꓠꓬ ꓘꓳ ꓶ ꓢꓳ ꓗꓪ ꓟ ꓬꓲ ꓓꓵ ꓣꓱꓽ ꓢꓴ ꓐꓴ ꓬꓲꓻ ꓤ ꓬꓰꓳ ꓫꓵꓽ ꓕꓱ ꓡꓰ ꓟꓽ ꓔꓱꓹˍ ꓟ ꓬꓲˍ ꓟ ꓘꓴ ꓜꓲ ꓞꓳ ꓟꓽ ꓔꓱꓹˍ ꓟ ꓬꓲˍ ꓟ ꓪꓴ-ꓢ ꓟꓬꓱꓽ ꓟꓯꓻ ꓢꓴ ꓕꓱ ꓡꓱ ꓫꓵꓽ ꓮꓽ ꓟꓬꓹ ꓙꓳˍ ꓡꓳ꓿ ꓕꓱ ꓟ ꓥ ꓟꓲ ꓟꓽ ꓔꓱꓹˍ ꓟ ꓚꓱꓹ ꓥ ꓡꓳ꓿ ꓖꓳ ꓟ ꓡꓰ ꓟꓽ ꓞꓲ ꓠꓬꓲꓸ ꓠꓬꓲ ꓣꓳꓽ ꓠꓯꓸꓼ ꓗꓪ ꓠꓱꓸ ꓐꓯꓼ ꓟꓽ ꓔꓱꓹˍ ꓟ ꓥ ꓟꓲ ꓙꓳ꓿ ꓣꓳꓽ ꓕꓲ ꓣꓳ ꓛꓳꓽ ꓕꓲ ꓣꓳ ꓟꓽ ꓔꓱꓹˍ ꓟ ꓬꓲˍ ꓟ ꓕꓱ ꓡꓱ ꓫꓵꓽ ꓥ ꓟꓲ ꓙꓳˍ ꓥ꓿ ꓕꓱ ꓡꓱ ꓣꓳꓽ ꓠꓯꓸꓼ ꓗꓪ ꓟꓽ ꓔꓱꓹˍ ꓟ ꓕꓱ ꓡꓱ ꓫꓵꓽ ꓮꓽ ꓟꓬꓹ ꓙꓳˍ ꓟ ꓠꓯꓸꓼ ꓗꓪ ꓐꓰ ꓣꓳꓽ ꓡꓲꓹ ꓙꓵ ꓠꓹ ꓟ ꓐꓱ ꓶ ꓬꓸ ꓚꓬꓸ ꓡꓳ꓿ ꓟꓽ ꓔꓱꓹˍ ꓟ ꓔꓯ ꓣꓳꓽ ꓒꓳꓹ ꓔꓴ ꓠꓬꓲ ꓔ ꓥ꓿ ꓟꓽ ꓔꓱꓹˍ ꓟ ꓔꓯ ꓢꓷꓸ ꓡꓰ ꓠ ꓣꓳꓽ ꓔꓱꓹˍ ꓟ ꓠꓯꓸꓼ ꓗꓪ ꓦꓰꓼ ꓑꓶꓸ ꓠꓬꓲ ꓔ ꓥ꓿ ꓠꓬꓲꓸ ꓬꓯꓼ ꓢꓴ ꓐꓱ ꓶ ꓣꓳꓽ ꓠꓬ ꓫꓸ ꓕꓱ ꓐ ꓡ ꓠꓬꓲ ꓔ ꓥ꓿ ꓪꓳꓽ ꓞꓹ ꓢꓴ ꓐꓱ ꓶ ꓣꓳꓽ ꓫꓸ ꓕꓱ ꓐ ꓡ ꓠꓬꓲ ꓔ ꓥ꓿ ꓖꓳ ꓟ ꓡꓰ ꓟꓽ ꓞꓲ ꓟꓬ ꓔꓶ ꓡꓰ ꓐꓰ ꓥ ꓟ ꓢꓷꓸ ꓠꓲꓹ ꓟꓽ ꓢꓷꓸ ꓢꓴ ꓟꓲ ꓠꓯ ꓕꓲ ꓒꓳꓹ ꓔꓯ ꓢꓲ ꓗꓪ ꓪꓴ-ꓢ ꓕꓲ ꓒꓳꓹ ꓔꓯ ꓢꓲ ꓗꓪ ꓟꓬ ꓢꓶꓽ ꓟꓽ ꓐꓴ ꓢꓴ ꓔꓯ ꓥ ꓟꓲ ꓐꓴ ꓡ ꓠ ꓣꓳꓽ ꓬꓰ ꓠꓹ ꓟ ꓣꓳꓽ ꓠꓯꓸꓼ ꓗꓪ ꓟꓬꓱꓽ ꓓꓽ ꓟ ꓙꓳˍ ꓡꓳ꓿ ꓕꓱ ꓟ ꓠꓬ ꓢꓲ ꓒꓽ ꓬꓰ-ꓢꓴ ꓟꓲ ꓠꓯ ꓗꓪ ꓬꓯꓼ ꓡ ꓟ ꓚꓱꓹ ꓙ ꓠꓹ ꓟ ꓐꓱ ꓶ ꓬꓯꓼ ꓡ ꓟ ꓚꓱꓹ ꓔꓯ ꓣꓳꓽ ꓔꓯ ꓢꓷꓸ ꓡꓰ ꓝꓲˍ ꓟ ꓥ ꓡꓳ꓿ ꓠꓬꓲꓸ ꓠꓬꓲ ꓣꓳꓽ ꓒꓳꓹ ꓔꓴ ꓠꓬꓲ ꓔ ꓟ ꓠꓬ ꓟꓽ ꓔꓱꓹˍ ꓟ ꓔꓯ ꓒꓳꓹ ꓔꓴ ꓠ ꓗꓹ ꓡꓳ꓿ ꓟꓽ ꓔꓱꓹˍ ꓟ ꓪꓴꓸ ꓠꓬꓲ ꓠꓲ ꓠꓬꓲꓸ ꓞꓹ ꓟ ꓙꓳ ꓢꓲ ꓠꓲ ꓣꓳꓽ ꓠꓬ ꓠꓬꓲꓸ ꓬꓯꓼ ꓢꓴ ꓕꓱ ꓡꓱ ꓗꓷ ꓡꓰˍ ꓠꓴ ꓟ ꓥ ꓪ꓿ ꓖꓳ ꓡꓱ ꓠꓬꓲ ꓠꓬꓲꓸ ꓬꓯꓼ ꓢꓴ ꓡꓲꓹ ꓙꓵ ꓠꓹ ꓟ ꓐꓱ ꓶ ꓢꓲ ꓒꓽ ꓬꓰ-ꓢꓴ ꓠꓬ ꓬꓯꓼ ꓡ ꓥ ꓐꓰ ꓡꓴꓽ ꓘꓹ ꓕꓶ 4 ꓕꓱ 18 ꓝꓲꓸˍ ꓐꓰ 19 ꓝꓲꓸ ꓗꓪ ꓐꓯ ꓔ ꓟ ꓡꓰ ꓐꓰ ꓕꓲ ꓡꓰ ꓣꓳꓽ ꓠꓬ ꓕꓱ ꓟ ꓚꓱꓹ ꓙˍ ꓟ ꓟꓬꓱꓽ ꓡꓲꓹ ꓙꓵ ꓠꓹ ꓟ ꓟꓬꓱꓽ ꓠꓯꓸꓼ ꓗꓪ ꓣꓳꓽ ꓐ ꓠ ꓗꓹ ꓡꓳ꓿ ꓕꓱ ꓟ ꓠꓬ ꓢꓲ ꓒꓽ ꓬꓰ-ꓢꓴ ꓡꓰ ꓣꓳꓽ ꓔꓯ ꓖꓶ ꓔ ꓟ ꓟꓬꓱꓽ ꓓꓽ ꓟ ꓥ ꓡꓳ꓿ ꓠꓬꓲꓸ ꓠꓬꓲ ꓟꓲ ꓠꓯ ꓗꓪ ꓞꓳ ꓤ ꓮꓽ ꓟꓬꓸ ꓠꓬ ꓢꓲꓽ ꓫꓬ ꓕꓶꓽ ꓗꓪ ꓟ ꓐꓳ ꓔ ꓟ ꓔꓯ ꓢꓳ ꓢꓲ ꓒꓳꓹ ꓔꓴˍ ꓟ ꓡꓲꓹ ꓙꓵˍ ꓟ ꓚꓱꓹ ꓙˍ ꓟ ꓟꓬꓱꓽ ꓔꓯ ꓬꓰ ꓔꓬ ꓟ ꓥ ꓡꓳ꓿ ꓠꓬꓲꓸ ꓠꓬꓲ ꓣꓳꓽ ꓠꓯꓸꓼ ꓗꓪ ꓥ ꓟꓲ ꓕꓲ ꓡꓱ ꓫꓵꓽ ꓒꓳꓹ ꓔꓴ ꓠꓹ ꓟ ꓠꓬꓲꓸ ꓬꓯꓼ ꓢꓴ ꓔꓯ ꓡꓲꓹ ꓙꓵ ꓠꓹ ꓟ ꓪꓳꓽ ꓞꓹ ꓢꓴ ꓔꓯ ꓡꓲꓹ ꓙꓵ ꓠꓹ ꓟ ꓬꓲꓻ ꓓꓴ ꓣꓳꓽ ꓠꓯꓸꓼ ꓗꓪ ꓢꓯꓼ ꓕꓵꓼ ꓠ ꓗꓹ ꓡꓳ꓿ ꓖꓳ ꓟ ꓠꓬ ꓢꓲ ꓒꓽ ꓬꓰ-ꓢꓴ ꓟꓬꓱꓽ ꓔꓯ ꓣꓳꓽ ꓣꓲˍ ꓟ ꓥ ꓡꓳ꓿ ꓣꓳꓽ ꓣꓲ